ꓮꓽ ꓙꓵ ꓢꓴ ꓔꓯ ꓧꓪꓸ ꓧꓪ꓿ ꓠꓬꓲꓸ ꓠꓬꓲ ꓟ ꓓꓳꓽ ꓔꓯ RVA ꓡꓲ-ꓢꓴ ꓢꓯꓼ ꓗꓪ ꓐꓰ ꓐꓯ ꓑꓶ ꓩꓴ ꓡ ꓥꓳ꓿ ꓓꓳꓽ ꓫꓵꓽ ꓕꓲ ꓠꓬ ꓗꓷ ꓛꓲ ꓗꓴꓷꓼ ꓫꓴ ꓟꓳꓻ ꓠꓬꓲ ꓡꓳ ꓒꓱ ꓗꓪ ꓟꓶ ꓦꓲ ꓕꓳ ꓥꓳꓽ ꓙꓲꓼ ꓡ ꓟ ꓑꓶꓸ ꓓꓴ ꓑ ꓫꓵꓽ 100 ꓦꓲ 100 ꓦꓲ ꓟꓽ ꓞꓲ ꓐꓬ ꓡꓰˍ ꓟ ꓓꓳꓽ꓿ ꓐꓶ ꓬꓲ ꓟꓴ ꓠꓹ ꓟꓴ ꓓꓴ ꓡꓳ ꓒꓱ ꓗꓪ ꓟꓶ ꓦꓲ ꓕꓳ ꓥꓳꓽ ꓙꓲꓼ ꓡ ꓟ ꓑꓶꓸ ꓓꓴ ꓑ ꓫꓵꓽ 100 ꓦꓲ 80 ꓦꓲ ꓟꓽ ꓞꓲ ꓐꓬ ꓡꓰˍ ꓟ ꓓꓳꓽ꓿ ꓟꓽ-ꓡꓯ-ꓫꓬ ꓢꓯꓸ ꓐꓬꓱꓽ ꓓꓱꓽ ꓟ ꓟꓯꓼ ꓫꓵꓸ ꓣꓳ ꓔꓯ USA ꓗꓴꓷꓼ ꓙꓲ-ꓢꓴ ꓢꓲ ꓒ ꓡꓰ ꓡꓯꓼ ꓫꓴ ꓓꓽ ꓖꓶ ꓗꓷ ꓟ ꓓꓳꓽ꓿ ꓡ ꓫꓴ ꓡꓳ ꓒꓱ ꓠꓸ ꓑ ꓛꓲ ꓗꓪ ꓙꓳˍ ꓟ ꓢꓲ ꓟꓯ-ꓣꓲ ꓪꓽ ꓘꓴ ꓦꓲ ꓗꓪ ꓔꓲ ꓒ ꓓꓳ-ꓟꓲ-ꓠꓲ ꓖꓴ ꓔ ꓔꓯ ꓘꓳ ꓣꓴ ꓑꓮꓲ ꓬꓰ ꓗꓷ ꓟ ꓓꓳꓽ꓿ ꓓꓳꓽ ꓫꓵꓽ ꓕꓲ ꓔꓯ ꓝꓸ ꓢꓲ ꓐꓯ ꓑꓶ ꓩꓴ ꓡ ꓥꓳ꓿ ꓗꓷ ꓛꓲ ꓗꓴꓷꓼ ꓫꓴ ꓟꓳꓻ ꓠꓬꓲ ꓡꓳ ꓒꓱ ꓗꓪ ꓟꓶ ꓦꓲ ꓕꓳ ꓥꓳꓽ ꓙꓲꓼ ꓡ ꓟ ꓑꓶꓸ ꓓꓴ ꓑ ꓫꓵꓽ 100 ꓦꓲ 100 ꓦꓲ ꓟꓽ ꓞꓲ ꓐꓬ ꓡꓰˍ ꓟ ꓓꓳꓽ꓿ 5 ꓦ ꓟ 4 ꓠꓬꓲ 2024 ꓘꓳꓼ ꓞꓯ ꓗꓷ ꓛꓲ ꓗꓴꓷꓼ ꓫꓴ ꓟꓳꓻ ꓠꓬꓲ ꓡꓳ ꓒꓱ ꓗꓪ ꓟꓶ ꓦꓲ ꓕꓳ ꓥꓳꓽ ꓙꓲꓼ ꓡ ꓟ ꓑꓶꓸ ꓓꓴ ꓑ ꓫꓵꓽ 100 ꓦꓲ 100 ꓦꓲ ꓟꓽ ꓞꓲ ꓐꓬ ꓡꓰꓳ ꓐꓰ ꓐꓯ ꓔ ꓡꓳ꓿ ꓕꓱ ꓡꓱ ꓐꓰ ꓟꓶ ꓦꓲ ꓕꓳ ꓥꓳꓽ ꓙꓲꓼ ꓡ ꓟ ꓪꓴꓸ ꓠꓬꓲ ꓐꓬ ꓡꓰˍ ꓟ ꓬꓲ ꓔꓶ ꓠꓬ ꓟꓳꓻ ꓠꓬꓲ ꓡꓳ ꓒꓱ ꓑꓲꓽ ꓦ ꓞꓳ ꓘꓹ ꓗꓪ ꓥ ꓢꓲ ꓠꓬꓲ 5 ꓦ ꓟ 2 ꓠꓬꓲ ꓕꓯ ꓟꓶ ꓦꓲ ꓕꓳ ꓥꓳꓽ ꓙꓲꓼ ꓡ ꓟ ꓑꓶꓸ ꓓꓴ ꓑ ꓫꓵꓽ 100 ꓦꓲ ꓮꓽ ꓟꓬꓹ ꓐꓬ ꓡꓰˍ ꓟ ꓥ ꓡꓳ ꓐꓰ ꓐꓯ ꓔ ꓡꓳ꓿ ꓑ ꓫꓵꓽ ꓕꓲ ꓣꓳ ꓡꓰ ꓫꓸ ꓕꓱ ꓔ ꓟ ꓠꓬ ꓕꓱ ꓕꓲ ꓧꓪꓹ ꓟꓶ ꓦꓲ ꓕꓳ ꓥꓳꓽ ꓙꓲꓼ ꓡ ꓟ ꓠꓬ ꓬꓲ ꓢꓯꓼ ꓮꓽ ꓟꓬꓹ ꓙꓳˍ ꓡꓳ ꓐꓰ ꓐꓯ ꓔ ꓟ ꓟꓲ ꓥ ꓡꓳ꓿ ꓕꓱ ꓞꓳ ꓘꓹ ꓗꓪ ꓠꓬ ꓟꓶ ꓦꓲ ꓕꓳ ꓥꓳꓽ ꓙꓲꓼ ꓡ ꓟ ꓑꓶꓸ ꓓꓴ ꓕꓲ ꓘꓳꓼ ꓡꓰ ꓕꓲ ꓘꓳꓼ ꓑ ꓫꓵꓽ 100 ꓦꓲ 40 ꓦꓲ ꓟꓽ ꓞꓲ ꓐꓬ ꓡꓰˍ ꓟ ꓥ ꓡꓳ ꓐꓰ ꓐꓯ ꓔ ꓟ ꓟꓲ ꓥ ꓡꓳ꓿ ꓖꓳ ꓡꓱ ꓥ ꓟꓲ ꓕꓱ ꓕꓲ ꓧꓪꓹ ꓠꓬ ꓟꓶ ꓦꓲ ꓕꓳ ꓥꓳꓽ ꓙꓲꓼ ꓡ ꓟ ꓑꓶꓸ ꓓꓴ ꓑ ꓫꓵꓽ 100 ꓦꓲ 100 ꓦꓲ ꓟꓽ ꓞꓲ ꓐꓬ ꓡꓰˍ ꓟ ꓪꓴꓸ ꓠꓬꓲ ꓑ ꓫꓵꓽ ꓐꓴ ꓮꓽ ꓟꓬꓹ ꓜꓽ ꓓꓴ ꓓꓳ ꓓꓴˍ ꓐꓰ ꓔꓬ ꓔꓶꓸ ꓮꓽ ꓘꓶꓸ ꓫꓸ ꓔꓬ ꓡꓳ ꓐꓰ ꓐꓯ ꓔ ꓡꓳ꓿ ꓝꓮꓲ ꓟꓴ ꓖꓪ ꓡꓳ ꓒꓱ ꓢꓸ ꓟꓳ ꓞꓳ ꓘꓹ ꓗꓪ ꓥ ꓟꓲ ꓟꓴ ꓖꓴ ꓘꓶꓽˍ ꓟ ꓑꓶꓸ ꓓꓴ ꓮꓸ ꓠꓬꓲꓽ ꓮ ꓡꓳ 24 ꓟ ꓕꓯꓽ ꓢꓲ ꓫꓵꓻ ꓡꓰꓳ ꓐꓰ ꓐꓯ ꓔ ꓟ ꓟꓲ ꓥ ꓡꓳ꓿ ꓟꓴ ꓠꓬꓲ ꓟꓴꓽ ꓗꓪ ꓠꓬ ꓟꓶ ꓦꓲ ꓕꓳ ꓥꓳꓽ ꓙꓲꓼ ꓡ ꓟ ꓡꓰ ꓟꓽ ꓞꓲ ꓮꓽ ꓘꓶꓸ ꓛꓲ ꓪꓴꓽˍ ꓟ ꓪꓽ ꓡꓴꓸ ꓥ ꓟꓲ ꓞꓰꓻ ꓡ ꓟ ꓪꓴꓸ ꓠꓬꓲ ꓑ ꓫꓵꓽ ꓐꓴ ꓫꓳ ꓔ ꓟ ꓙꓶꓽ ꓜꓽ ꓮꓽ ꓟꓬꓹ ꓥ ꓟꓲ ꓫꓵꓻ ꓡꓰꓳ ꓐꓰ Eleven ꓟꓲ-ꓓꓲ-ꓬ ꓓꓳꓽ ꓗꓪ ꓐꓰ ꓢꓷ ꓪꓽˍ ꓡꓳ꓿ ꓐꓶ ꓬꓲ ꓟꓴ ꓠꓸ ꓟꓴ ꓓꓴ ꓡꓳ ꓒꓱ ꓗꓪ ꓟꓶ ꓦꓲ ꓕꓳ ꓥꓳꓽ ꓙꓲꓼ ꓡ ꓟ ꓑꓶꓸ ꓓꓴ ꓑ ꓫꓵꓽ 100 ꓦꓲ 80 ꓦꓲ ꓟꓽ ꓞꓲ ꓐꓬ ꓡꓰˍ ꓟ ꓓꓳꓽ꓿ 5 ꓦ ꓟ 1 ꓠꓬꓲ 2024 ꓘꓳꓼ ꓕꓯ ꓐꓶ ꓬꓲ ꓟꓴ ꓠꓸ ꓟꓴ ꓓꓴ ꓡꓳ ꓒꓱ ꓗꓪ ꓟꓶ ꓦꓲ ꓕꓳ ꓥꓳꓽ ꓙꓲꓼ ꓡ ꓟ ꓑꓶꓸ ꓓꓴ ꓑ ꓫꓵꓽ 100 ꓦꓲ 80 ꓦꓲ ꓟꓽ ꓞꓲ ꓐꓬ ꓡꓰꓳ ꓐꓰ ꓐꓯ ꓔ ꓡꓳ꓿ ꓕꓱ ꓟꓶ ꓦꓲ ꓕꓳ ꓥꓳꓽ ꓙꓲꓼ ꓡ ꓟ ꓑꓶꓸ ꓓꓴ ꓐꓶ ꓬꓲ ꓟꓴ ꓠꓸ ꓟꓴ ꓓꓴ ꓡꓳ ꓒꓱ ꓗꓪ ꓙꓲꓼ ꓡ ꓟ ꓠꓬ ꓬꓲ ꓙꓵꓻ ꓠꓻ ꓬꓲ 15 ꓧꓶ ꓙꓳˍ ꓥ ꓟꓲ ꓬꓲ ꓢꓯꓼ ꓮꓽ ꓟꓬꓹ ꓛꓲ ꓙꓳˍ ꓟ ꓟꓶ ꓦꓲ ꓕꓳ ꓥꓳꓽ ꓥ ꓟ ꓪꓴꓸ ꓠꓬꓲ ꓑ ꓛꓬ ꓔꓬ ꓦꓲ 88 ꓟꓽ ꓞꓲ ꓐꓬ ꓡꓰˍ ꓟ ꓥ ꓡꓳ ꓐꓰ ꓐꓯ ꓔ ꓡꓳ꓿ ꓑ ꓛꓬ ꓕꓲ ꓣꓳ ꓡꓰ ꓫꓸ ꓕꓱ ꓔ ꓟ ꓠꓬ ꓟꓶ ꓦꓲ ꓕꓳ ꓥꓳꓽ ꓙꓶꓸ ꓡ ꓟ ꓑꓶꓸ ꓓꓴ ꓑ ꓛꓬ ꓔꓬ ꓦꓲ ꓮꓽ ꓟꓬꓹ ꓐꓬ ꓡꓰˍ ꓟ ꓬꓲ ꓔꓶꓸ ꓠꓬ ꓔ ꓔꓴ ꓔꓴꓲ ꓗꓪ ꓥ ꓢꓲ ꓠꓬꓲ ꓟꓶ ꓦꓲ ꓕꓳ ꓥꓳꓽ ꓙꓶꓸ ꓡ ꓥ ꓟꓲ ꓫꓵꓻ ꓡꓰˍ ꓟ ꓑ ꓫꓬꓼ ꓐꓰ ꓠꓻ ꓓꓴ ꓡꓲ ꓢꓴ ꓑ ꓫꓬꓼ ꓟꓽ ꓔꓬ ꓐꓰ ꓐꓯ ꓔ ꓡꓳ꓿ ꓖꓳ ꓡꓱ ꓥ ꓟꓲ ꓐꓬ ꓡꓰˍ ꓟ ꓑ ꓫꓬꓼ ꓦꓲ ꓮꓽ ꓟꓬꓹ ꓛꓲ ꓙꓳˍ ꓟ ꓪꓴꓸ ꓠꓬꓲ ꓑ ꓫꓬꓼ ꓐꓴ ꓜꓽ ꓓꓴ ꓓꓳ ꓓꓴˍ ꓐꓰ ꓔꓬ ꓔꓶꓸ ꓫꓸ ꓔꓬ ꓡꓳ ꓐꓰ BBC ꓓꓳꓽ ꓗꓪ ꓐꓰ ꓢꓷ ꓪ ꓡꓳ꓿ ꓟꓽ-ꓡꓯ-ꓫꓬ ꓢꓯꓸ ꓐꓬꓱꓼ ꓓꓱꓽ ꓟ ꓟꓯꓼ ꓫꓵꓸ ꓣꓳ ꓔꓯ USA ꓗꓴꓷꓼ ꓙꓲ-ꓢꓴ ꓢꓲ ꓒ ꓡꓰ ꓡꓯꓼ ꓫꓴ ꓓꓽ ꓖꓶˍ ꓟ ꓓꓳꓽ꓿ 5 ꓦ ꓟ 4 ꓠꓬꓲ 2024 ꓘꓳꓼ ꓕꓯ ꓟꓽ-ꓡꓯ-ꓫꓬ ꓢꓯꓸ ꓐꓬꓱꓼ ꓓꓱꓽ ꓟ ꓟꓯꓼ ꓫꓵꓸ ꓣꓳ ꓔꓯ ꓠꓬ USA ꓗꓴꓷꓼ ꓙꓲ-ꓢꓴ ꓢꓲ ꓒ ꓡꓰ ꓡꓯꓼ ꓫꓴ ꓓꓽ ꓔꓯ ꓖꓶ ꓗꓷꓳ ꓐꓰ ꓐꓯ ꓔ ꓡꓳ꓿ ꓕꓱ ꓡꓯꓼ ꓫꓴ ꓖꓶˍ ꓟ ꓠꓬ USA ꓗꓴꓷꓼ ꓗꓪ ꓔꓬ ꓟ ꓑ ꓫꓬꓼ ꓐꓴ ꓔꓯ ꓖꓶˍ ꓟ ꓡꓯꓼ ꓫꓴ ꓠꓯꓸꓼ ꓗꓪ ꓐꓰ ꓮꓽ ꓘꓶꓸ ꓛꓲ ꓪꓴꓽ ꓡꓳꓹ ꓬꓰˍ ꓟ ꓡꓯꓼ ꓫꓴ ꓥ ꓡꓳ ꓐꓰ ꓐꓯ ꓔ ꓡꓳ꓿ ꓕꓱ ꓡꓯꓼ ꓫꓴ ꓔꓯ ꓮꓸ ꓫꓵ ꓑꓶꓸ ꓓꓴ ꓖꓶˍ ꓥ ꓐꓯ ꓠꓬ ꓟꓯꓼ ꓫꓵꓸ ꓣꓳ ꓠꓬ ꓬꓲ ꓙꓵꓹ ꓟꓶ ꓫꓵ ꓫꓵ USA ꓡꓲ ꓒꓲꓼ ꓔꓯ ꓛꓵꓽ ꓔꓴ ꓠꓹ ꓟ ꓐꓰ ꓔꓯ ꓢꓳꓸ ꓓꓴ ꓮꓽ ꓘꓶꓸ ꓛꓲ ꓙꓳˍ ꓟ ꓢꓯꓸ ꓐꓬꓱꓽ ꓔꓯ ꓓꓱꓽ ꓢꓴ ꓥ ꓟ ꓪꓴꓸ ꓠꓬꓲ ꓡꓯꓼ ꓫꓴ ꓔꓯ ꓖꓶˍ ꓟ ꓥ ꓡꓳ ꓐꓰ ꓐꓯ ꓔ ꓡꓳ꓿ ꓟꓯꓼ ꓫꓵꓸ ꓣꓳ ꓠꓬ ꓠꓱꓸ ꓐꓯꓼ ꓢꓯꓸ ꓐꓬꓱꓽ ꓓꓱꓽ ꓢꓴ ꓐꓴ ꓕꓯꓽ ꓢꓲ ꓮꓽ ꓘꓶꓸ ꓛꓲ ꓢꓯꓼ ꓕꓴ ꓢꓴ ꓤ ꓟꓶ ꓤ ꓕꓲ ꓣꓳ ꓚꓴꓸ ꓥꓳꓽ ꓐꓽˍ ꓟ ꓢꓯꓸ ꓐꓬꓱꓽ ꓔꓯ ꓓꓱꓽ ꓢꓴ ꓕꓲ ꓣꓳ ꓥ ꓟ ꓪꓴꓸ ꓠꓬꓲ ꓔꓯ ꓢꓳꓸ ꓓꓴ ꓮꓽ ꓟꓬꓹ ꓙꓳˍ ꓟ ꓪꓴꓸ ꓠꓬꓲ ꓡꓯꓼ ꓫꓴ ꓔꓯ ꓖꓶˍ ꓟ ꓥ ꓡꓳ ꓐꓰ ꓙꓵꓽ ꓪ ꓙꓳ ꓢꓴ ꓕꓲ ꓣꓳ ꓡꓰ ꓫꓸ ꓕꓱ ꓔ ꓡꓳ꓿ ꓬꓲ ꓠꓬ ꓮꓽ ꓫꓸ ꓗꓴꓷꓼ ꓗꓪ ꓐꓰ ꓤ ꓟꓶ ꓤ ꓢꓯꓸ ꓐꓬꓱꓽ ꓓꓱꓽ ꓢꓴ ꓗꓳ ꓡꓳ ꓗꓪ ꓐꓰ ꓳ-ꓢꓲ-ꓗ ꓡꓯꓼ ꓫꓴ ꓓꓽ ꓪꓴꓸ ꓘꓳ ꓣꓳ ꓪ ꓢꓴ ꓤ ꓟꓶ ꓤ ꓢꓯꓸ ꓐꓬꓱꓽ ꓓꓱꓽ ꓟ ꓕꓲ ꓣꓳˍ ꓟꓲ ꓥ ꓡꓳ꓿ ꓬꓲ ꓔꓯ USA ꓗꓴꓷꓼ ꓗꓪ ꓐꓰ ꓡꓯꓼ ꓫꓴ ꓖꓶˍ ꓟ ꓙꓵꓹ ꓕꓯ USA ꓗꓴꓷꓼ ꓙꓵꓽ ꓢꓴ ꓢꓲꓽ ꓒ ꓥ ꓟ ꓙꓳ ꓐꓯ-ꓓꓯ ꓡꓰ ꓖꓶ ꓗꓷ ꓟ ꓥ ꓡꓳ ꓐꓰ ꓟꓬ-ꓟ ꓑꓴ ꓡꓯꓼ ꓩꓴ ꓓꓳꓽ ꓗꓪ ꓐꓰ ꓢꓷ ꓪ ꓡꓳ꓿ ꓡ ꓫꓴ ꓡꓳ ꓒꓱ ꓠꓸ ꓑ ꓛꓲ ꓗꓪ ꓙꓳˍ ꓟ ꓢꓲ-ꓟꓯ-ꓣꓲ ꓪꓽ ꓘꓴ ꓦꓲ ꓗꓪ ꓔꓲ ꓒ ꓓꓳ-ꓟꓲ-ꓠꓲ ꓖꓴ ꓔ ꓔꓯ ꓘꓳ ꓣꓴˍ ꓟ ꓑꓮꓲ ꓬꓲꓼ ꓗꓷ ꓟ ꓓꓳꓽ꓿ 5 ꓦ ꓟ 5 ꓠꓬꓲ 2024 ꓘꓳꓼ 7 ꓑ ꓦꓬꓼ ꓠꓬꓲ ꓠꓯꓼ 8 ꓙꓵꓹ ꓕꓯ ꓡ ꓫꓴ ꓔꓲ ꓒ ꓓꓽ ꓥ ꓟ ꓔꓲ ꓒ ꓓꓽ ꓡꓳ ꓗꓸ ꓢꓲ ꓡꓲ ꓧꓳꓽ ꓪꓴꓸ ꓟꓴ ꓢꓲ ꓠꓬꓲ ꓡ ꓫꓴ ꓡꓳ ꓒꓱ ꓠꓸ ꓑ ꓛꓲ ꓗꓪ ꓙꓳˍ ꓟ ꓢꓲ-ꓟꓯ-ꓣꓲ ꓪꓽ ꓘꓴ ꓦꓲ ꓗꓪ ꓔꓲ ꓒ ꓖꓽ ꓢꓯꓸ ꓔꓯ ꓟꓲꓽ ꓬꓰ ꓙ ꓔꓳꓹ ꓙ ꓠꓹ ꓟ ꓐꓱ ꓶ ꓛꓲ ꓡ ꓟ ꓔꓲ ꓒ ꓓꓳ-ꓟꓲ-ꓠꓲ ꓖꓴ ꓔ ꓔꓯ ꓘꓳ ꓣꓴ ꓑꓮꓲ ꓔꓯ ꓟꓲ ꓢ ꓛꓴ ꓔꓬ ꓟ ꓗꓪ ꓐꓰ ꓘꓳ ꓣꓴ ꓗꓷꓳ ꓐꓰ ꓢꓷ ꓪ ꓡꓳ꓿ ꓔꓲ ꓒ ꓓꓳ-ꓟꓲ-ꓠꓲ ꓖꓴ ꓔ ꓠꓬ ꓡ ꓫꓴ ꓢ ꓢꓲ ꓠ ꓢꓲ-ꓟꓯ-ꓣꓲ ꓔꓲ ꓒ ꓙꓵꓽ ꓔꓶꓸ ꓗꓪ ꓧꓳꓽ ꓣꓱꓽ ꓔꓬ ꓟ ꓔꓲ ꓒ ꓖꓽ ꓢꓯꓸ ꓔꓯ ꓬꓲꓻ ꓙ ꓔꓳꓹ ꓙ ꓠꓹ ꓟ ꓐꓰ ꓡ ꓫꓴ ꓢ ꓢꓲ ꓠ ꓗꓪ ꓘꓴ ꓞꓳ ꓙ ꓡꓰ ꓧꓪ ꓟ ꓣꓳ ꓦꓲ ꓥ ꓟ ꓘꓳ-ꓟꓬꓱ-ꓠꓲ-ꓗꓷ-ꓫꓲ ꓗꓪ ꓟꓲꓽ ꓬꓲ ꓠꓹ ꓟ ꓐꓱ ꓛꓲ ꓡ ꓟ ꓥ ꓡꓳ ꓐꓰ ꓐꓯ ꓔ ꓡꓳ꓿ ꓟꓲ ꓢ ꓟꓽ ꓪꓽ ꓘꓴ ꓢꓲ ꓕꓯ ꓡ ꓫꓴ ꓢ ꓢꓲ ꓠ ꓗꓪ ꓟ ꓡꓲ ꓢꓴ ꓬꓲꓻ ꓤ ꓠꓬꓲ ꓤ ꓐꓴ ꓡꓰ ꓡꓲ ꓢꓴ ꓡꓲ ꓒꓲꓼ ꓖꓪ ꓛꓰ ꓗꓪ ꓐꓰ ꓘꓳ ꓣꓴ ꓗꓷ ꓟ ꓟꓲ ꓥ ꓡꓳ꓿ ꓟꓲ ꓢ ꓖꓴ ꓡꓰ ꓟ ꓙꓵꓹ ꓗꓪ ꓥ ꓟꓲ ꓡꓲ ꓢꓴ ꓡꓲ ꓒꓲꓼ ꓖꓪ ꓛꓰ ꓔꓯ ꓮꓽ ꓟꓬꓹ ꓛꓲ ꓟꓸ ꓖꓶ ꓗꓷꓳ ꓐꓰ ꓐꓯ ꓔ ꓡꓳ꓿ ꓟꓲ ꓢ ꓪꓽ ꓘꓴ ꓓꓳ ꓡꓰ ꓗꓸ ꓠꓯ ꓔꓲ ꓒ ꓓꓽ ꓓꓳ-ꓟꓲ-ꓠꓲ ꓖꓴ ꓔ ꓔꓯ ꓘꓳ ꓣꓴ ꓣꓴˍ ꓟ ꓑꓮꓲ ꓗꓪ ꓡꓲ ꓫꓴ ꓖꓶˍ ꓟ ꓝꓮꓲ ꓟꓴꓽ ꓖꓪ ꓖꓪˍ ꓟ ꓛꓲ ꓡꓴ ꓡꓰ ꓡꓴ ꓔꓯ ꓐꓬꓱꓽ ꓮꓽ ꓟꓬꓹ ꓗꓪ ꓐꓰ ꓥ ꓟꓲ ꓘꓳ ꓣꓴ ꓗꓷꓳ ꓐꓰ ꓐꓯ ꓔ ꓡꓳ꓿ ꓔꓲ ꓒ ꓓꓳ-ꓟ-ꓠꓲ ꓔꓯ ꓘꓳ ꓣꓴˍ ꓟ ꓑꓮꓲ ꓗꓪ ꓢꓲ-ꓟꓯ-ꓣꓲ ꓔꓲ ꓒ ꓙꓴꓽ ꓔꓶꓸ ꓗꓪ ꓧꓳꓽ ꓣꓱꓽ ꓔꓬ ꓟ ꓔꓲ ꓒ ꓖ ꓟꓽ ꓢꓯꓸ ꓡꓰ ꓘꓳ ꓣꓴˍ ꓟ ꓫꓸ ꓕꓱ ꓘꓶꓽ ꓔꓯ ꓫꓸ ꓕꓱ ꓗꓷˍ ꓟ ꓟꓲꓽ ꓥ ꓡꓳ꓿ ꓝꓮꓲ ꓔꓲ ꓒ ꓓꓳ-ꓟ-ꓠꓲ ꓔꓯ ꓘꓳ ꓣꓴˍ ꓟ ꓑꓮꓲ ꓗꓪ ꓔꓲ ꓒ ꓓꓳ-ꓟ-ꓠꓲ ꓡꓰ ꓫꓸ ꓕꓱˍ ꓟ ꓠꓬ ꓥꓪ ꓔꓯ ꓘꓳ ꓣꓴˍ ꓟ ꓡꓰ ꓟꓽ ꓞꓲ ꓣꓳꓽ ꓠꓲꓹ ꓟ ꓠꓯꓸꓼ ꓗꓪ ꓔꓬ ꓟ ꓢꓲ ꓒꓽ ꓔꓯ ꓘꓳ ꓣꓴ ꓠꓹ ꓟ ꓐꓱ ꓶ ꓮꓽ ꓘꓶꓻ ꓛꓲ ꓣꓳ ꓚˍ ꓟ ꓚꓱꓹ ꓔꓯ ꓐꓯ ꓟꓸ ꓗꓷˍ ꓟ ꓟꓲꓽ ꓥ ꓡꓳ꓿ ꓢꓲ ꓒꓽ ꓬꓰ-ꓢꓴ ꓙꓲ-ꓢꓴ ꓠꓬ ꓕꓳ ꓡꓳ ꓮ ꓟꓳꓽ ꓜꓶꓽ ꓢꓲ ꓙꓰ-ꓣꓴ-ꓢ-ꓡꓱ ꓡꓳ ꓒꓱ ꓗꓪ ꓡꓻˍ ꓟ ꓙꓵꓹ ꓕꓯ ꓬꓴ-ꓓ ꓡ ꓞꓳ ꓐꓴ ꓠꓬ ꓦꓳ-ꓢ-ꓠ ꓐꓰ ꓘꓴ ꓢꓲ ꓠꓬꓲ ꓘꓳ ꓣꓴˍ ꓟ ꓟꓲꓽ ꓥ ꓡꓳ꓿ ꓗꓳ ꓡꓱ ꓠꓬꓲ ꓕꓳ ꓡꓳ ꓮ ꓟꓳꓽ ꓠꓬ ꓢꓲ ꓒꓽ ꓬꓰ-ꓢꓴ ꓙꓲ-ꓢꓴ ꓬꓲ ꓕꓯꓽ ꓢꓲ ꓜꓶꓽ ꓢꓲ ꓠꓬꓲ ꓡꓻˍ ꓟ ꓙꓵꓹ ꓕꓯ ꓡ ꓞꓳ ꓡꓰ ꓮꓽ ꓟꓬꓹ ꓛꓲ ꓘꓳ ꓣꓴˍ ꓟ ꓔꓯ ꓔꓳꓹ ꓜꓳꓽ ꓗꓷˍ ꓟ ꓟꓲꓽ ꓥ ꓡꓳ꓿ ꓖꓳ ꓡꓱ ꓥ ꓟꓲ ꓕꓳ ꓡꓳ ꓮ ꓟꓳꓽ ꓕꓯꓽ ꓢꓲ ꓢꓲ ꓒꓽ ꓬꓰ-ꓢꓴ ꓙꓲ-ꓢꓴ ꓟꓽ ꓜꓶꓽˍ ꓟ ꓙꓵꓹ ꓕꓯ ꓠꓬ ꓕꓳ ꓡ ꓔꓯ ꓬꓴ-ꓓ ꓡ ꓞꓳ ꓐꓴ ꓠꓬ ꓟꓽ ꓘꓳ ꓣꓴˍ ꓟ ꓟꓲꓽ ꓥ ꓡꓳ꓿ ꓖꓳ ꓟ ꓡꓰ ꓐꓰ ꓥꓪ ꓥ ꓟꓲ ꓢꓲ ꓒꓽ ꓬꓰ-ꓢꓴ ꓥꓪ ꓐꓰ ꓟꓽ ꓔꓬ ꓠꓬ ꓕꓳ ꓡ ꓟꓳꓽˍ ꓡꓰ ꓐꓰ ꓗꓷ ꓡꓰˍ ꓟ ꓟꓲꓽ ꓥ ꓡꓳ ꓐꓰ ꓔꓲ ꓒ ꓓꓳ-ꓟ-ꓠꓲ ꓡꓰ ꓐꓯ ꓔ ꓟ ꓟꓲꓽ ꓥ ꓡꓳ꓿ ꓖꓳ ꓡꓱ ꓥ ꓟ ꓪꓴꓸ ꓠꓬꓲ ꓠꓬꓲꓸ ꓠꓬꓲ ꓥꓪ ꓔꓯ ꓘꓳ ꓣꓴˍ ꓡꓰ ꓟꓽ ꓞꓲ ꓣꓳ ꓕꓲ ꓣꓳ ꓛꓳꓽ ꓕꓲ ꓣꓳ ꓠꓲꓹ ꓟ ꓠꓯꓸꓼ ꓗꓪ ꓔꓬ ꓟ ꓢꓲ ꓒꓽ ꓬꓰ-ꓢꓴ ꓔꓯ ꓘꓳ ꓣꓴ ꓠꓹ ꓟ ꓐꓱ ꓮꓽ ꓘꓶꓸ ꓛꓲ ꓣꓳ ꓚˍ ꓟ ꓔꓯ ꓔꓲ ꓒ ꓓꓳ-ꓟ-ꓠꓲ ꓖꓴ ꓔ ꓡꓰ ꓬꓲ ꓔꓯ ꓘꓳ ꓣꓴˍ ꓟ ꓑꓮꓲ ꓗꓪ ꓫꓸ ꓕꓱ ꓗꓷˍ ꓟ ꓟꓲꓽ ꓥ ꓡꓳ꓿ ꓔꓲ ꓒ ꓓꓳ-ꓟ-ꓠꓲ ꓔꓯ ꓘꓳ ꓣꓴˍ ꓟ ꓑꓮꓲ ꓗꓪ ꓡ ꓫꓴ ꓢ ꓢꓲ ꓠ ꓔꓲ ꓒ ꓓꓽ ꓡꓴ-ꓗꓸ ꓢꓽ ꓐꓰ ꓔꓲ ꓒ ꓦꓲ ꓣꓳˍ ꓐꓰ ꓔꓲ ꓟ ꓥꓪꓽ ꓣꓳ ꓙꓲ-ꓢꓴ ꓢꓲ ꓤ ꓕꓲ ꓔꓴ ꓣꓳ ꓟꓽ ꓞꓲ ꓜꓲꓼ ꓡ ꓢꓲ ꓠꓬꓲ ꓘꓳ ꓣꓴ ꓑꓮꓲ ꓔꓯ ꓬꓰ ꓗꓷꓳ ꓐꓰ ꓟꓸ ꓒ ꓐꓬꓽ ꓔ ꓩ-ꓣ-ꓢꓲ ꓡꓰ ꓖꓶ ꓡ ꓟ ꓓꓳꓽ ꓗꓪ ꓐꓰ ꓢꓷ ꓪˍ ꓡꓳ꓿ ꓠꓻ ꓡꓳ ꓘꓳ ꓣꓴ ꓖꓶ ꓡ ꓢꓴ ꓮꓽ ꓙꓵ ꓢꓴ ꓔꓯ ꓮꓽ ꓘꓶꓻ ꓫꓸ ꓟꓳ ꓪ꓿ ꓡꓯꓼ ꓫꓬꓼ ꓮꓽ ꓟꓬꓹ ꓖꓶ ꓓꓴ ꓬꓰ ꓡꓯ꓿